Labrador, ᓄᓇᖅ ᒪᓃᑦᑐᖅ, ᓯᑦᔭᓕᐊᕝᕕᐅᓯᒪᓕᑦᑐᖅ ᐅᓄᑦᑐᓱᐊᓄᑦ ᐊᔾᔨᕇᙱᑦᑐᓄᑦ ᐃᓄᓐᓄᑦ. Labrador, ᑕᐃᒪᐃᑦᑐᑐᐊᖅ ᓄᓇᐅᓪᓗᓂ. ᐱᐅᓚᔭᐅᕋᑦᓴᑐᐃᓐᓇᐅᓪᓗᓂᓗ ᓄᓇᖅᓯᐊᖑᓂᖓ, ᐃᓄᖃᙱᓯᐅᕋᓗᐊᒧᑦ ᐋᓐᓇᓇᐅᓪᓚᓪᓗᓂᓗ. ᐱᔭᑦᓴᐅᙱᑐᖃᕝᕕᓕᕆᔩᑦ ᑕᑯᓐᓇᐅᓯᖃᕗᑦ ᐃᒫᒃ ᑲᓇᑕᒥᒃ, ᐃᒻᒥᒎᓕᖓᑦᑎᓪᓗᒍ, 48-ᑎᐅᓕᖓᑦᑎᓕᓪᓗᒋᑦ ᓄᓇᖏᑦ. ᐃᓘᓐᓇᖏᓐᓂᓗ ᐱᔭᑦᓴᐅᙱᑐᖃᕝᕕᓕᐅᒍᒪᓪᓗᑎᒃ. ᒪᕐᕉᓂᒃ Labrador-ᒦᑎᑦᓯᒍᒪᓪᓗᑎᒃ. ᐱᔭᑦᓴᐅᙱᑐᖃᕝᕕᓕᐅᑉᐸᑕ ᓄᑖᓂᒃ ᐊᑕᐅᓯᒃ ᒦᓕᓂ ᖃᖅᑳᓗᓐᓃᑎᓪᓗᒍ, ᐊᐃᑉᐹᑑᙵᓃᑎᓪᓗᒍ, ᐱᐅᓕᒪᐅᑦᔭᐅᒐᔭᖅᐳᑦ Labrador-ᒥᐅᓪᓗ ᑲᓇᑕᒥᐅᖑᖃᑎᖏᓪᓗ ᓄᓇᖓᑕ ᐃᓚᖓᓂᒃ. ᐅᓇᓂᓪᓖᑦ Labrador-ᒥᐅᑦ ᐃᒪᑉᐱᒥᐅᙱᑕ, ᒦᓖᑦ ᐳᑦᑐᑎᒋᕗᑦ 3,700 feet-ᑎᑐᑦ. ᐊᑯᙵᓃᕝᕕᒋᔭᖓᓗ ᓄᓇᖅ ᐃᓛᑦᑐᕋᑐᐃᓐᓇᐅᔫᔮᕗᖅ ᑕᑕᕋᓗᐊᒧᑦ, ᑰᒑᓗᓐᓄᑦ, ᑰᖅᓱᓄᓪᓗ, ᐃᒪᖅᓱᓄᓪᓗ, ᑕᓯᓐᓄᓪᓗ, ᓇᐹᑦᑐᕙᖅᓱᐊᕌᓗᓐᓄᓪᓗ. Hamilton Inlet-ᐅᑉ ᐊᑖᓂ ᓄᓇᖅ ᐊᔾᔨᕇᙱᑐᖅᓱᐊᖑᕗᖅ, ᑕᑯᒐᓐᓂᑐᖅᓱᐊᖑᓪᓗᓂᓗ ᓱᓕ ᐊᑦᑐᑕᐅᓯᒪᙱᓇᒥ ᐃᓄᓐᓄᑦ. ᓯᓚᒧᑦ ᐃᓗᓯᑖᑦᑕᐅᓯᒪᕗᑦ ᓄᓇᖏᑦ, ᐆᒪᔪᖏᓪᓗ, ᐱᒍᑦᓯᐊᖏᓪᓗ. Labrador-ᐅᑉ ᐃᒪᑉᐱᖓᑕ ᓂᓪᓚᑖᓐᓂᖓ ᐊᕙᕐᖓᑦ ᑎᑭᖃᑦᑕᕗᖅ, ᓇᐹᑦᑐᖃᙱᑑᑦᑎᑦᓯᓕᓪᓗᓂ ᓄᓇᒥᒃ ᐃᒪᐅᑉ ᑭᓪᓕᖓᓃᔪᒥ. ᐊᕙᓂ ᖃᖅᑲᐃᑦ ᓇᐹᑦᑐᖃᑎᓪᓗᒋᑦ ᐃᓗᐊ ᐃᒪᖅᓱᕙᓪᓘᑎᓪᓗᒍ. ᑐᑦᑐᒐᓛᖃᓲᖑᕗᖅ ᑕᒫᓂ ᐱᐊᕋᑦᓴᑖᕆᐊᑦᑐᓯᒪᔪᓂᒃ, ᓂᕆᒋᐊᑦᑐᓯᒪᔪᓂᓪᓗ ᐊᐅᔭᒥ, ᑕᒫᓂᑦᓴᐃᓇᓗ ᐊᐅᓪᓚᕆᐊᕋᓛᑐᐃᓐᓇᓪᓗᑎᒃ ᐅᑭᐅᖅᓯᐅᕆᐊᑦᑐᖃᑦᑕᖅᖢᑎᒃ. ᑕᒫᓂᒥᐅᖑᓲᖑᕆᕗᑦ ᐊᒻᒪ ᑐᖅᑐᕙᐃᑦ, ᐊᓪᓚᐃᑦ, ᐱᑦᑐᓯᕋᐃᑦ, ᕿᓐᓄᐊᔪᐊᑦ ᓇᑦᑐᒐᓖᓪᓗ. ᐊᕿᖅᖠᑦ ᐊᑐᐃᓐᓇᐅᕗᑦ ᐊᔾᔨᓕᐅᒋᐊᖏᑦ. ᐃᒪᖅᐱᐊᓂ ᐳᐃᔨᖃᕗᖅ ᕿᓚᓗᕋᓐᓂᓗ ᖃᓄᐃᑦᑐᓱᐊᑐᐃᓐᓇᓂᓪᓗ ᐆᕋᕋᓚᓐᓂᒃ. ᑰᒃ ᑕᐃᔭᐅᔪᖅ Eagle River-ᒥᒃ ᓯᓚᖅᓱᐊᒥ ᑲᕕᓯᓕᓐᓂᐊᕕᖅᓯᐊᕕᐅᓂᖅᐸᐅᖃᑕᐅᕗᖅ ᑕᒪᐅᓈᖅᖢᓂ. ᑕᒪᓐᓇ ᖃᓄᐃᑦᑐᓱᐊᑐᐃᓐᓇᓂᒃ ᐱᐅᓯᓕᓐᓄᑦ ᐃᓂᕆᔭᐅᖃᑦᑕᓯᒪᕗᖅ. ᐊᓪᓚᐃᑦ Naskapi Montagne-ᖑᓂᕌᖅᑕᐅᔪᑦ ᐃᓄᐃᓪᓗ ᑕᒫᓂ ᐆᒪᔪᓐᓂᐊᕕᖃᓯᒪᕗᑦ 1000-ᑎᒋᐊᓪᓚᑖᔪᓂᔮᕆᓂ. ᓄᓇᓂᑦ Sweden-ᓂᐅᑉ ᓴᓂᐊᓃᕋᓚᔪᓂᑦ ᐱᔪᑦ ᐃᓄᐃᑦ ᑕᒪᐅᙵᓚᐅᖅᓯᒪᕗᑦ ᒫᓐᓇᐅᓕᖅᑐᓂᓪᓗ ᓲᓐᑕᑦ ᖃᑦᓯᑭᐊᔾᔮᕆᓂ ᖄᖏᓯᒪᓕᖅᑐᓂ ᔫᕆᑉᐱᒥᐅᕕᓃᑦ ᑕᒫᓂᒥᐅᖑᒋᐊᖅᑐᓯᒪᕗᑦ ᐃᓅᕕᕆᒋᐊᖅᑐᖢᒍ ᐊᔪᓐᓇᑐᖅᓱᐊᖅ ᓄᓇᖅ ᓯᑯᓲᒃ. ᐱᔭᑦᓴᐅᙱᑐᖃᕝᕕᐅᓗᓂ ᐅᓂᑉᑲᐅᓯᓂᒃ ᑕᐃᒪᐃᓕᐅᔪᓂᒃ ᖃᐅᔨᑎᑦᓯᔨᖃᕋᔭᖅᐳᑦ ᐱᐅᓕᒪᑎᑦᓯᒐᔭᖅᖢᓂᓪᓗ ᓄᓇᖅᓯᐊᒥᒃ ᑖᑉᓱᒥᖓ ᑕᑕᖅᑐᒥᒃ ᐱᐅᓕᒪᓕᓪᓗᒋᑦ ᐆᒪᔪᖏᑦ ᖃᖅᑳᓗᖏᑦ ᓇᐹᑦᑐᓕᕙᖅᓱᖏᑦ ᖃᖅᑲᖏᑦ ᐃᒪᖅᓱᖏᓪᓗ. ᐊᕗᙵᕙᓪᓕᐊᖢᓂ Labrador-ᐅᑉ ᓄᓇᖓ ᐊᑦᔨᐅᙱᑐᒍᕙᓪᓕᐊᕗᖅ. ᓇᐹᑦᑐᐃᑦ ᒥᑭᔪᕙᓪᓕᐊᑐᐃᓐᓇᕗᑦ ᐊᓪᓛᑦᓄᖑᖢᑎᓄᑦ. ᒫᓂ ᑕᖅᓴᒧᑦ ᑎᑭᕙᓪᓕᐊᖢᓂ ᖃᖅᑳᓗᐃᑦ ᐃᓐᓈᓗᖏᑦ ᑭᐱᑦᓯᕗᑦ ᓄᓇᐅᑉ ᑭᓪᓕᖓᓂᒃ ᖃᖅᑳᓗᐃᑦ ᐃᑎᑦᓴᑖᑦᑐᖢᒋᑦ. ᑖᑉᑯᐊ ᑑᙵᐅᓂᕋᑦᑕᐅᕗᑦ ᐅᔭᕋᐅᓂᖏᑦ ᓄᑕᐅᙱᓂᖃᓂᕋᑦᑕᐅᑎᓪᓗᒋᑦ ᓯᑕᒪᓂᒃ ᐱᓕᐅᓂᓂᒃ ᓄᑕᐅᙱᓂᒃᐸᐅᖃᑕᐅᖢᑎᒃ ᓯᓚᖅᓱᐊᒥ. ᑕᒫᓂᒥᐅᖑᕗᑦ ᐃᓄᐃᑦ. ᐊᕝᕕᑕᓯᒪᕗᑦ ᑕᒫᓂ ᐃᒪᖅᐱᐊᓂ, ᐃᑎᓪᓕᖏᓐᓂᓗ, ᑰᕈᖏᓐᓂᓗ, ᓂᕿᑦᓴᓯᐅᓪᓗᑎᒃ ᑕᐅᓯᓐᑎᒋᐊᓪᓚᑖᔪᓃᔮᕆᓂ, ᑭᐊᑦᓴᐅᑎᑦᓴᓯᐅᓪᓗᑎᓪᓗ, ᐊᓐᓄᕌᑦᓴᓯᐅᓪᓗᑎᓪᓗ. ᐃᓄᐃᑦ ᐱᐅᓯᖃᑦᑐᑐᐊᖑᖢᑎᒃ ᑕᐃᒫᒃ ᓱᖏᐅᑎᓯᒪᕗᑦ ᑕᒪᑦᓱᒥᖓ ᓄᓇᒥᒃ ᐱᑦᓴᑐᔪᖅᓱᐊᒥᒃ ᓱᓕᓗ ᑕᒫᓃᕗᑦ. ᐃᓄᐃᑦ ᑐᐱᕝᕕᕕᓂᖏᑦ ᐅᔭᕋᓖᑦ ᓱᓕ ᓴᖅᑭᔮᖅᓴᐅᕗᑦ ᐃᖅᑲᐃᑎᑦᓯᔨᐅᓪᓗᑎᒃ ᐅᓂᑉᑲᐅᓯᖓᑕ ᐃᓚᖓᑕ ᑲᓇᑕᑉ. ᐳᐃᔩᑦ ᐃᒪᖅᐱᐊᓃᕗᑦ ᐱᓐᓂᐊᑕᐅᖃᑦᑕᖢᑎᒃ ᓇᓄᓐᓄᑦ. ᕿᓚᓗᕋᐃᑦ ᐃᒫᓃᕗᑦ ᐳᐃᑦᓱᒐᖢᑎᒃ. ᐃᓐᓈᓗᐃᓪᓗ ᑎᒻᒥᐊᓄᑦᑕᑕᕗᑦ ᖃᓄᐃᑦᑐᓱᐊᑐᐃᓐᓇᓄᑦ ᐃᓚᕆᔭᐅᑎᓪᓗᒍ ᓄᖑᑕᐅᑲᓵᓕᑦᑐᖕᓇᑦᑐᐊᓕᒃ. ᑐᖅᑐᐃᑦ, ᐊᒧᕈᐃᑦ, ᑎᒋᒐᓐᓂᐊᑦ, ᐅᑲᓖᑦ, ᐊᓪᓚᐃᓗ ᐊᕝᕕᑕᕗᑦ ᖃᖅᑲᓂ ᐃᑎᓪᓗᓂᓪᓗ ᑰᖏᓪᓗ ᑕᑕᖢᑎᒃ ᐃᖃᓗᓐᓄᑦ. ᐊᐅᔪᐃᑦᑐᐃᑦ ᓯᑯᐃᑦ ᐃᑎᑦᓵᓗᓕᐅᓯᒪᕗᑦ ᐊᕕᐅᖅᑲᐃᖢᑎᒃ ᖃᖅᑳᓗᓐᓂᒃ. ᐃᓚᖏᑦ ᓱᓕ ᓇᕝᕚᑦᑕᐅᓲᖑᕗᑦ ᑑᙵᓂ. ᓯᓚᒃ ᐱᑦᓴᑐᔪᖅᓱᐊᖑᓲᖑᕗᖅ ᑲᑉᐱᐊᓇᖢᓂᓗ. ᐱᑦᓵᑕᐃᓕᕝᕕᐅᒋᐊᖃᕗᓪᓗ. ᐃᓕᓐᓂᐊᕕᐅᒋᐊᖃᖢᓂᓗ ᓵᓚᕆᔭᐅᑦᑕᐃᓕᒐᓱᐊᕆᐊᒥᒃ. ᑲᓇᑕᒥᐅᑦ ᐃᑭᑦᑐᑯᓗᐃᑦ ᑭᓯᒥᒃ ᑕᑯᓲᖑᓯᓯᒪᕗᑦ ᐱᐅᔪᕙᒃᓱᐊᖑᓂᖓᓂᒃ ᑑᙵᐃᑦ. ᑕᒪᐅᙵᔪᐃᓪᓗ ᓇᑯᑦᓴᖅᖢᑐᐃᓐᓇᓛᖅᐳᑦ. ᐱᔭᑦᓴᐅᙱᑐᖃᕝᕕᓕᕆᔩᑦ ᐊᓯᒍᑦᑕᐃᓕᑎᑦᓯᒍᒪᕗᑦ ᑕᒪᑦᓱᒥᖓ ᐱᓐᓇᓇᖅᖢᑐᒥᒃ ᑕᑯᔭᐅᖅᑯᔨᒧᑦ ᑲᓇᑕᒥᐅᖑᖃᑎᖏᓐᓄᑦ. ᖃᓄᐃᓕᖏᕋᔭᖅᐹᖅ ᑑᙵᐃᓗ ᒦᓖᓪᓗ ᑭᖑᙵᓂ. ᐱᔭᑦᓴᐅᙱᑐᖃᕝᕕᓕᐅᑦᑕᐅᐹᓂᒃ ᑕᒪᒃᑯᐊ ᒪᕐᕉᒃ Labrador-ᐅᑉ ᐃᓚᑦᓯᐊᕚᕆᒃ ᐱᐅᓕᒪᔭᐅᓛᖅᐴᒃ ᐃᓱᖃᙱᑦᑐᒧᓄᑦ. ᐱᔭᑦᓴᐅᙱᑐᖃᕝᕕᓕᐅᑦᑕᐅᔪᑦ ᐱᓐᓂᐊᑕᐅᒍᓐᓇᓗᙱᒪᑕ ᐅᔭᕋᓐᓂᐊᕕᐅᒋᐊᖃᙱᓇᒥᓪᓗ ᕿᔪᓐᓂᐊᑕᐅᒋᐊᖃᙱᓚᑦ, ᐃᒪᓐᓂᐊᑕᐅᒋᐊᖃᙱᓚᓪᓗ ᐃᑯᒪᐅᑎᖅᓴᒥᒃ. ᒫᓐᓇ ᐊᓪᓛᑦ ᕿᓂᔭᕝᕕᐅᓕᖅᐳᖅ ᒦᓖᑦ ᖃᖅᑲᖏᓐᓂ ᑑᙵᓂᓪᓗ. ᐲᔭᐃᕝᕕᐅᒋᐊᓯᖅᐸᓗ ᓄᓇᖅᓯᐊᖑᓂᖓ ᐱᐅᙱᓕᑎᑦᑕᐅᕋᔭᖅᐳᖅ ᐅᑎᑦᑎᑕᐅᒍᓐᓇᕈᓐᓇᐃᓗᓂ. ᐱᔭᑦᓴᐅᙱᑐᖃᕝᕕᓕᐅᑦᑕᐅᖔᖅᐹᓂᓪᓕ ᐊᓯᒍᕋᔭᕋᑎᒃ. ᐊᐅᓪᓛᓯᒪᕝᕕᐅᖔᕋᔭᓪᓗᑎᒃ ᖃᔭᕆᐊᑦᑐᙳᐊᕝᕕᐅᓗᑎᓪᓘᓐᓃᑦ, ᐱᓱᒐᔭᙳᐊᕕᐅᓪᓗᑎᓪᓘᓐᓃᑦ, ᓯᐊᖅᓯᔭᕆᐊᑦᑐᕕᐅᓲᖑᓪᓗᑎᓪᓗ ᓂᐅᖁᑐᓄᑦ. ᑕᒪᒃᑯᐊ ᐃᓂᖃᕆᐊᖃᕋᔭᖅᐳᑦ ᐃᓚᑐᐃᓐᓇᖓᓂᒃ. ᐱᔭᑦᓴᐅᙱᑐᖃᕝᕖᒃ ᐃᓚᕆᔭᐅᑦᑑᔮᑐᐃᓐᓇᕋᔭᖅᖢᑎᓪᓗ ᐊᓪᓛᑦ ᓄᓇᖓᓄᑦ. ᑕᒪᒃᑯᐊ ᐊᑐᑦᑕᐅᕋᔭᓛᖅᑐᑦ ᐊᑐᖅᑕᐅᖃᑦᑕᕋᔭᖅᐳᑦ ᐊᒻᒪ ᑕᒫᓂᒥᐅᓄᑦ ᓂᐅᖅᑯᓯᒪᔪᓄᑦ ᑐᐃᓐᓇᐅᙱᑦᑐᖅ. ᑕᒫᓂᒥᐅᑦ ᓱᓕᐊᖅᓴᑖᕋᔭᖅᐳᑦ, ᑲᒪᔨᒃᓴᑖᒋᐊᖃᕋᔭᖅᐳᑦ ᐸᐃᒃᓯᔨᒃᓴᓂᓪᓗ, ᔮᕆᓈᓪᓗᒍ, ᔮᕆᑕᒫᓪᓗ ᓱᓕᐊᖃᕐᕕᐅᓲᓂᒃ ᓴᓗᒻᒪᓴᐃᔨᒃᓴᓂᓪᓗ, ᐃᑲᔪᒃᑎᓴᓂᓪᓗ ᓂᐅᖅᑯᓯᒪᔪᓂᒃ. ᑕᒪᒃᑯᐊ ᐅᓂᑉᑲᐅᔨᖃᑦᑕᕋᔭᖅᐳᑦ ᐃᓄᐃᑦ ᑕᒫᓂᒥᐅᑦ ᐱᐅᓯᒐᓚᖏᓐᓂᒃ ᓂᐅᖅᑯᓲᖑᓯᒪᔪᖅᓯᐊᕙᓄᓪᓕ. ᓱᓕᐊᖅᓴᒋᐊᓪᓚᐃᑦ ᓴᖅᑭᐊᔭᕋᔭᖅᐳᑦ ᐱᒍᕙᓪᓕᐊᓂᖓᓂ ᐱᔭᑦᓴᐅᙱᑐᖃᕐᕕᒃ. ᐱᔭᑦᓴᐅᙱᑐᖃᕐᕕᓕᐅᑦᑐᖃᕆᐊᓯᒻᒪᑦ ᐃᓄᓐᓄᑦ ᑎᒍᔭᐅᖃᑦᑕᕗᖅ ᐊᔾᔨᕇᙱᑦᑐᓂᒃ ᐃᓱᒪᔮᕈᑎᖃᔪᓂᒃ ᐱᔭᑦᓴᐅᙱᑐᖃᕐᕕᑖᕆᐊᑉ ᒥᑦᓵᓄᑦ. ᓄᑖᓂᒃ ᐱᔭᑦᓴᐅᙱᑐᖃᕐᕕᑖᕈᒪᓕᒐᑉᑕ ᐃᓱᒪᖃᖃᓯᐅᑦᔨᖃᑦᑕᕗᒍᑦ ᐃᓱᒪᖃᕈᓯᒋᔭᖏᓐᓂᒃ ᓄᓇᐅᑉ ᐱᑦᔪᑎᕆᔭᑉᑕ ᐃᓄᖏᑕ. ᑲᒪᑦᑎᑕᐅᔪᑦ ᐊᑐᐃᓐᓇᕈᑦᑎᑕᐅᓂᖓᓂᒃ ᖃᐅᔨᒍᒪᖃᑦᑕᕗᑦ ᖃᓄᖅ ᐊᑐᑦᑕᐅᒪᖔᑦ ᓄᓇᖅ ᐃᓄᖏᓪᓗ ᓱᓕᐊᖃᖃᑎᕇᒍᒪᓪᓗᒋᑦ province-ᒥᖏᓪᓗ ᒥᑭᓪᓕᑎᒍᒪᒧᑦ ᐊᑭᕋᑦᑐᑦᑕᐅᓂᒌᓐᓂᐊᖅᑕᖏᑦ ᐊᓯᐊᙳᕈᑦᑎᓯᓂᐊᖅᑕᖏᑦ. Labrador ᓄᓇᖅᓯᐊᖑᒐᓱᒋᔭᐅᕗᖅ ᐱᔭᑦᓴᐅᙱᑐᖃᕐᕕᓕᕆᔨᓐᓄᑦ. ᓲᕐᓗᓯᐊᓯᐊᖅ Newfoundland-ᒥᐅᑦᑎᑐᑦ Labrador-ᒥᐅᑦᑎᑐᓪᓗ. ᐃᓪᓕᕆᔭᐅᑦᑎᒋᓂᖓ ᑲᓇᑕᒥᐅᓄᑦ ᐃᓘᓐᓇᐃᓄᑦ ᑕᒫᓂᒥᐅᓄᓪᓗ ᐅᖃᖅᓯᐊᑕᐅᓯᒪᓂᖅᐸᐅᕗᖅ Elizabeth Gowdy-ᒧᑦ. ᐃᒫᒃ. ᐱᔪᒋᐅᑎᒋᒻᒪᕆᑦᑕᕋᐅᓇ ᓄᓇᕋ Labrador. ᐊᑎᒃ ᑖᒻᓇ ᐃᓗᓐᓂ ᓱᑯᑦᓯᐊᓃᕗᖅᑭᐊᖅ ᐱᓐᓇᓇᓐᓂᖓ ᑰᖏᑕ ᑕᓯᖏᑦᑕᓗ ᓇᐹᑦᑐᓕᕙᖅᓯᐊᖏᑕᓗ ᖃᖅᑲᖏᑕᓗ ᖃᖅᑳᓗᖅᓯᐊᕚᓗᖏᑕᓗ ᒦᓖᑦ. ᕿᒥᑦᓯᕗᖓ ᐊᐅᖓ ᐊᐅᖓ ᖃᖅᑲᓄᑦ ᐊᑦᑐᑕᐅᓯᒪᙱᑦᑐᓄᑦ ᐃᓱᒪᖃᕗᖓᓗ. ᖃᓄᖅ ᐊᑯᓂᐅᑎᒋᔪᒥᒃ ᐱᐅᓕᒪᓲᖑᓂᐊᓕᒻᒪᖔᑦᑎᒍ ᐱᐅᔫᓂᖓ. ᐊᑎᒃ Labrador ᐃᓱᒪᑖᑎᑦᓯᓲᖑᕗᖅ ᐅᖃᖅᑕᐅᒍᓐᓇᙱᑦᑐᒥᒃ. ᐅᕙᓪᓕ ᐅᖃᐅᓯᑦᑐᑦ ᐅᖃᕋᓱᐊᕈᒪᕙᕋ ᐃᒫᒃ. ᓲᕐᓗ ᐅᓚᐱᑦᓴᐅᑎᐅᕗᖅ ᐃᓗᓐᓂ ᓴᙱᔫᑎᑦᓯᓪᓗᓂ ᑎᒍᒋᐊᖓᓂᒃ ᓱᓕᐊᖃᕙᖅᓱᐊᕕᒋᒋᐊᖓᑕ. ᐱᔭᑦᓴᐅᙱᑐᖃᕐᕕᓕᕆᔩᑦ ᐃᑲᔪᑦᓱᐊᕋᔭᖅᐳᑦ ᐱᐅᓕᑦᓯᕆᐊᒥᒃ ᐅᓚᐱᑦᓴᐅᑎᒥᒃ ᑕᒪᑦᓱᒥᖓ. ᑕᒫᓂ ᐃᓱᒪᕆᓪᓗᒋᑦ Labrador-ᒥᐅᑦ.